ꓕꓱ ꓟ ꓖꓴ ꓮꓽ ꓔꓳ ꓟꓲ ꓓꓳꓽ ꓧꓪ ꓪ ꓡꓰ ꓖꓶ ꓔ ꓪꓴꓸ ꓡꓰ ꓖꓶ ꓠꓲ ꓬꓲ ꓡꓲꓽ ꓕꓯ ꓕꓲ ꓔꓲ ꓬꓲ ꓠꓽ ꓔ ꓥ ꓕꓱ ꓠꓲ ꓥ ꓪ ꓑꓶꓸ ꓓꓴ ꓪꓴꓸ ꓡꓰ ꓙꓽ ꓙꓽ ꓧꓳꓽ ꓠꓽ ꓔ ꓥꓳ꓿ ꓥ ꓪ ꓮꓽ ꓢꓳ ꓐꓹ ꓟꓲꓽ ꓟ ꓠꓬ ꓮꓽ ꓘꓶꓸ ꓣꓳ ꓐꓱ ꓶ ꓮꓽ ꓘꓶꓸ ꓣꓱꓽ ꓬꓯꓼ ꓟ ꓓꓰꓽ ꓮꓽ ꓟꓬꓹ ꓑ ꓙꓽ ꓟꓶ ꓡꓰꓳ ꓥ꓿ ꓦ ꓜꓽ ꓓꓴ ꓐꓯ ꓕꓱ ꓡꓱ ꓥꓳ꓿ ꓜꓽ ꓗꓷ ꓔ ꓕꓯ ꓠꓬ ꓬꓲ ꓦꓲ ꓟ ꓗꓪ ꓖꓶ ꓡ ꓕꓽ ꓠꓽ ꓠꓬ ꓮ ꓡꓲ ꓐꓯ ꓖꓶ ꓠꓲ ꓕꓱ ꓡꓱ ꓛꓲ ꓙꓳ ꓡꓯꓼ ꓙꓳ ꓗꓪ ꓢꓯꓼ ꓙꓳ ꓡ ꓟ ꓡꓰ ꓐꓰ ꓠꓴ ꓪꓽ ꓙꓵꓽ ꓔꓯ ꓟꓲ ꓖꓳ ꓡꓱ ꓢꓯꓼ ꓙꓳ ꓡ ꓥꓳ ꓐꓰ ꓥꓪ ꓠꓴꓽ ꓦ ꓡꓱ ꓐꓳ ꓔꓬ ꓥ꓿ ꓮꓽ ꓘꓶꓸ ꓠꓲꓹ ꓗꓪ ꓫꓵꓽ ꓥ ꓟꓸ ꓟꓲ ꓚ ꓖꓶ ꓡ ꓢꓴ ꓔꓯ ꓟꓲ ꓥ ꓪ ꓕꓱ ꓟ ꓓꓯꓽ ꓢꓲ ꓗꓪ ꓠꓬ ꓠꓬꓲꓸ ꓟꓲ ꓕꓱ ꓗꓪ ꓬꓲ ꓙꓲꓽ ꓟ ꓠꓲ ꓙꓳ ꓢꓲ ꓥ꓿ ꓮ ꓡꓲ ꓥ ꓟꓲ ꓬꓲ ꓙꓲꓽ ꓛꓲ ꓢꓲ ꓠꓽ ꓛꓲ ꓥ꓿ ꓟꓽ ꓥ ꓕꓯ ꓙꓳ ꓣꓳ ꓫꓱꓸ ꓖꓶ ꓙꓳ ꓜꓽ ꓟ ꓜꓽ ꓜꓽ ꓠ ꓔ ꓥ꓿ ꓐꓯ ꓓꓴ ꓠꓲꓹ ꓟ ꓫꓵ ꓢꓲ ꓠꓲ ꓡꓯꓼ ꓫꓵ ꓢꓯꓼ ꓕꓵꓼ ꓡꓯ꓿ ꓠꓬꓲꓸ ꓟꓲ ꓐꓯ ꓠꓲꓹ ꓫꓵˍ ꓟ ꓠꓬ ꓪꓵꓼ ꓙꓱꓽ ꓘꓶꓽ ꓙ ꓟꓳ ꓘꓶꓽ ꓘꓶꓽ ꓫꓵꓽ ꓐꓯˍ ꓟ ꓠꓬ ꓕꓲ ꓮꓽ ꓡ ꓕꓲ ꓟ ꓡꓰ ꓔꓳꓸ ꓫꓵꓽ ꓥ꓿ ꓙ ꓟꓳ ꓘꓶꓽ ꓪꓴꓸ ꓡꓰ ꓬꓲ ꓕꓽ ꓪꓴꓸ ꓡꓰ ꓬꓰ ꓠꓲ ꓠꓴ ꓗꓪ ꓡ ꓕꓽ ꓥꓪ ꓠꓲ ꓪꓴꓸ ꓡꓰ ꓫꓵꓽ ꓖꓶˍ ꓠꓲ ꓐꓯˍ ꓟ ꓙ ꓟꓳ ꓘꓶꓽ ꓘꓶꓽ ꓫꓵꓽ ꓐꓯˍ ꓟ ꓠꓬ ꓣꓳ ꓠꓬꓲ ꓟ ꓠꓬꓲ ꓟꓽ ꓒꓳꓹ ꓮ ꓟꓶ ꓤ ꓠꓴ ꓪꓽ ꓮꓸ ꓫꓵ ꓬꓰˍ ꓟꓽ ꓢꓷ꓿ ꓮꓽ ꓠꓱ ꓗꓪ ꓟ ꓥꓪ ꓠꓴꓽ ꓮꓽ ꓐꓽ ꓐꓴ ꓕꓲ ꓜꓶꓻ ꓟ ꓠꓽ ꓠꓲ ꓪꓴꓸ ꓞꓱꓻ ꓟ ꓚꓵꓹ ꓩꓴ ꓡ ꓙꓳ ꓬꓲ ꓕꓴꓽ ꓟ ꓗꓪ ꓗꓷ ꓢꓷꓸ ꓠꓲ ꓕꓲ ꓥ ꓙꓱꓽ ꓡꓯꓽ ꓘꓳ ꓤ ꓠꓲ ꓥ ꓬꓲ ꓩꓯꓼ ꓬꓯꓼ ꓧꓪꓹ ꓫꓵꓽ ꓟ ꓮ ꓡꓲ ꓥ ꓟꓲ ꓠꓴ ꓔꓯ ꓠꓬ ꓥ ꓪꓽ ꓒꓳꓹ ꓫꓵꓽ ꓡꓰ ꓢꓯꓸ ꓡꓰ ꓐꓯ ꓢꓲ ꓠꓲ ꓖꓳ ꓡꓱ ꓖ ꓚꓱꓸ ꓗꓪ ꓗꓷ ꓢꓴ ꓗꓷ ꓪꓴꓸ ꓡꓰ ꓬꓰ ꓢꓲ ꓠꓲ ꓙꓱꓽ ꓔ ꓫꓵꓽ ꓖꓶ ꓙꓳˍ ꓐꓷˍ꓿ ꓪꓴꓸ ꓟ ꓠꓬ ꓘꓶꓻ ꓫꓵꓽ ꓥ ꓫꓵꓽ ꓮ ꓡꓲ ꓥ ꓟꓲ ꓒꓳꓹ ꓟꓽ ꓓ꓿ ꓪꓵꓼ ꓘꓶꓽ ꓐꓯˍ ꓟ ꓖꓶ ꓠꓲ ꓮ ꓡꓲ ꓮ ꓟꓶ ꓫꓸ ꓠꓯ ꓪ ꓠꓬꓲ ꓕꓱ ꓡꓱ ꓬꓰ ꓓꓴ ꓥ ꓐꓯˍ ꓟ ꓥ꓿ ꓮ ꓠ ꓠꓲꓹ ꓬꓯꓼ ꓐꓰ ꓢ ꓒꓲ ꓡ ꓠꓲ ꓐꓯˍ ꓟ ꓠꓬ ꓥꓪ ꓠꓴꓽ ꓦ ꓟꓲ ꓕꓲ ꓛꓬ ꓙꓳˍ ꓥ꓿ ꓪꓴꓸ ꓟ ꓖꓶ ꓠꓲ ꓬꓲ ꓪꓴꓽ ꓩꓴ ꓢꓲ ꓬꓲ ꓒꓵꓽ ꓑ ꓫꓬꓼ ꓗꓪ ꓔꓯꓹ ꓡ ꓠꓲ ꓐꓯ ꓠꓴ ꓟ ꓪꓵꓼ ꓙꓱꓽ ꓘꓶꓽ ꓕꓱ ꓡꓱ ꓙꓳˍ ꓐꓷˍ꓿ ꓪꓴꓸ ꓡꓱ ꓫꓵꓽ ꓠꓬ ꓪꓵꓼ ꓙꓱꓽ ꓘꓶꓽˍ ꓐꓰ ꓪꓵꓼ ꓘꓶꓽˍ ꓐꓰ ꓘꓶꓽ ꓫꓵꓽˍ ꓐꓰ ꓙ ꓟꓳ ꓘꓶꓽ ꓙꓱꓽ ꓘꓶꓽ ꓕꓱ ꓟ ꓠꓽ ꓠꓲ ꓬꓲ ꓟꓸ ꓟꓲꓽ ꓟ ꓠꓽ ꓠꓲ ꓬꓲ ꓚꓰ ꓐꓲ ꓟ ꓠꓬ ꓕꓲ ꓚꓰꓼ ꓥꓳ꓿ ꓪꓴꓸ ꓡꓰ ꓥ ꓟꓲ ꓐꓯ ꓘꓶꓽ ꓟ ꓠꓬ ꓟꓬꓹ ꓘꓶꓽ ꓐꓯˍ ꓐꓷ꓿ ꓟ-ꓕꓲ-ꓕꓳ ꓶ 5 ꓕꓱ 33 ꓝꓲꓸ ꓗꓪ ꓐꓰ 35 ꓝꓲꓸ ꓗꓪ ꓛꓲ ꓕꓲ ꓘꓶꓽ ꓵ ꓠꓬꓲ ꓡꓯ꓿ ꓟ-ꓕꓲ 5 ꓕꓱ 33 ꓗꓪ ꓐꓰ 35 ꓗꓪ ꓛꓲ ꓥꓪ ꓠꓲ ꓵ ꓠꓲ ꓮꓽ ꓠꓱ ꓟ ꓡ ꓞꓳ ꓔꓯ ꓠꓴ ꓪꓵꓼ ꓙꓱꓽ ꓔ ꓟ ꓒꓳꓹ ꓟꓽ ꓓ꓿ ꓢꓲ ꓒꓽ ꓔꓯ ꓪꓵꓼ ꓙꓱꓽ ꓗꓷ ꓟ ꓠꓬ ꓬꓲꓻ ꓓꓳ ꓡꓰ ꓝꓲ ꓠ ꓗꓹ ꓡꓳ ꓐꓯˍ ꓟ ꓠꓴ ꓪꓽ ꓑ ꓙꓽ ꓠꓬꓲꓳ꓿ ꓖꓳ ꓡꓱ ꓥ ꓟꓲ ꓠꓴ ꓪꓽ ꓔꓯ ꓥꓪ ꓐꓯ ꓖꓶˍ ꓠꓬꓲ ꓮ ꓡꓲ ꓥ ꓟꓲ ꓕꓽ ꓪꓵꓼ ꓙꓱꓽ꓿ ꓟꓴꓽ ꓗꓪ ꓔꓯ ꓖꓴ ꓠꓬꓲ ꓐꓲˍ ꓟꓲ ꓕꓽ ꓙꓱꓽ꓿ ꓮ ꓡꓲꓳ ꓐꓯ ꓠꓬ ꓟꓴꓽ ꓗꓪ ꓠꓽ ꓪꓴ-ꓢ ꓙꓵꓽ ꓠꓬꓲꓸ ꓕꓲ ꓥ꓿ ꓟꓲ ꓠꓯ ꓔꓯ ꓖꓴ ꓠꓬꓲ ꓐꓲˍ ꓟꓲ ꓕꓽ ꓙꓱꓽ꓿ ꓮ ꓡꓲꓳ ꓐꓯ ꓠꓬ ꓟꓲ ꓠꓯ ꓠꓽ ꓬꓲ ꓛꓲ ꓕꓳꓼ ꓕꓲ ꓥ꓿ ꓙꓱ-ꓣꓴ-ꓢ-ꓡꓱ ꓔꓯ ꓖꓴ ꓠꓬꓲ ꓐꓬ ꓟꓲ ꓕꓽ ꓙꓱꓼ꓿ ꓮ ꓡꓲꓳ ꓐꓯ ꓠꓬ ꓙꓱ-ꓣꓴ-ꓢ-ꓡꓱ ꓠꓽ ꓪ ꓔꓲ ꓓꓽ ꓟ ꓡꓳ ꓒꓱ ꓥ꓿ ꓠꓴ ꓪꓽ ꓪꓴꓸ ꓓꓵ ꓔꓯ ꓖꓴ ꓠꓬꓲ ꓐꓬ ꓟꓲ ꓕꓽ ꓪꓵ ꓙꓱꓼ꓿ ꓮ ꓡꓲꓳ ꓐꓯ ꓠꓬ ꓠꓴ ꓠꓽ ꓪꓴꓸ ꓞꓱꓻ ꓕꓲ ꓚ ꓔꓯ ꓒꓴˍ ꓟꓲ ꓒꓴ ꓡ ꓝꓲ ꓟꓽ ꓗꓴꓸ꓾ ꓠꓯꓼ ꓡꓰ ꓠꓯꓼ ꓡꓰ ꓝꓲ ꓟꓽ ꓗꓴꓸ꓿ ꓠꓴ ꓠꓬ ꓥ ꓠꓬ ꓥ ꓡꓳ꓾ ꓟꓽ ꓥ ꓠꓬ ꓟꓽ ꓥ ꓡꓰ ꓐꓯ ꓐꓰ ꓣꓳ ꓔꓯ ꓪꓴ-ꓢ ꓐꓯ ꓘꓶꓽ ꓗꓪ ꓕꓱ ꓡꓱ ꓐꓯˍ꓿ ꓬꓲ ꓐꓶꓹ ꓕꓽ ꓕꓱ ꓐꓯˍ ꓟ ꓬꓲ ꓟꓸ ꓟꓲꓽ ꓥꓳ꓿ ꓕꓽ ꓪꓵ ꓙꓱ ꓟꓲꓽ ꓕꓯꓽ ꓢꓲ ꓗꓪ ꓕꓱ ꓡꓱ ꓬꓰ ꓠꓲ ꓖꓳ ꓡꓱ ꓬꓰ ꓠꓲ ꓖꓳ ꓡꓱ ꓬꓰ ꓠꓲ ꓐꓯ ꓟ ꓮꓽ ꓘꓶꓹ ꓐꓯ ꓩꓴ ꓡ ꓕꓯ ꓣꓳ ꓠꓬ ꓪꓴ-ꓢ ꓤ ꓠꓱ ꓦꓰꓼ ꓖꓴ ꓗꓪ ꓦꓰꓼ ꓪ ꓟꓽ ꓓ ꓒꓬꓱꓼ ꓡ ꓥꓳ꓿ ꓣꓳ ꓠꓬ ꓞꓳ ꓗꓶꓸ ꓒꓬꓱꓼ ꓡ ꓥ꓿ ꓖꓳ ꓡꓱ ꓗꓹ ꓟ ꓑꓶꓸ ꓓꓴ ꓪꓵꓼ ꓙꓱꓽ ꓘꓶꓽ ꓟ ꓠꓽ ꓠꓲ ꓮꓸ ꓓꓲꓽ ꓕꓶꓸ ꓥ꓿ ꓮꓽ ꓔꓳ ꓠꓽ ꓬꓲ ꓟꓽ ꓠ ꓐꓯ ꓓꓴ ꓟ ꓔꓯ ꓢꓲ ꓬꓲ ꓖꓳꓽ ꓟꓽ ꓗꓷ ꓡꓰ꓿ ꓡꓴꓽ ꓘꓹ ꓕꓳ ꓶ 10 ꓕꓱ 5 ꓝꓲꓸ 6 ꓝꓲꓸ ꓠꓯꓸꓼ ꓗꓪ ꓬꓰ-ꓢꓴ ꓡꓰ ꓪꓵꓼ ꓙꓱꓽ ꓘꓶꓽ ꓕꓶˍ ꓟ ꓔꓯ ꓟꓳꓸ ꓐꓯ ꓖꓶ ꓡ ꓕꓯ ꓛꓳꓽ ꓒꓯꓹ ꓫꓵꓽ ꓞꓲ ꓣꓳ ꓔꓯ ꓝꓲ ꓪ ꓕꓯ ꓠꓴ ꓪꓽ ꓮ ꓡꓲ ꓕꓲ ꓦꓲ ꓗꓪ ꓛꓲ ꓖꓶ ꓖꓳ ꓕꓲ ꓦꓲ ꓢꓲ ꓔꓯ ꓢꓲ ꓡꓲ ꓟ ꓟꓶ ꓝꓲ ꓐꓰ ꓙꓱꓽ ꓖꓶ꓿ ꓖꓳ ꓕꓲ ꓦꓲ ꓢꓴ ꓢꓲ ꓡꓲ ꓟ ꓟꓶ ꓒꓵꓽˍ ꓠꓬ ꓬꓲ ꓟꓶˍ ꓥꓳ꓿ ꓬꓲ ꓪꓽ ꓟꓶ ꓟꓽ ꓒꓵꓽˍ ꓠꓬ ꓠꓴ ꓐꓯ ꓘꓶꓽ ꓟ ꓠꓴ ꓔꓯ ꓚꓱꓹ ꓬꓲꓼ ꓡ ꓢꓲ ꓠꓴ ꓓꓵꓽ ꓗ ꓡ ꓡ ꓥꓳ ꓐꓰ ꓬꓰ-ꓢꓴ ꓛꓳꓽ ꓒꓯꓹ ꓫꓵꓽ ꓞꓲ ꓣꓳ ꓔꓯ ꓕꓲ ꓐꓯ ꓐꓯ ꓘꓶꓽ ꓫꓸ ꓔꓱꓹ ꓗꓷ ꓟ ꓠꓬ ꓟꓶꓽ ꓬꓰ ꓟꓽ ꓓ꓿ ꓟꓶꓽ ꓬꓰ ꓟꓽ ꓓ ꓟ ꓑꓶꓸ ꓓꓴ ꓖꓪ ꓡꓰ ꓖꓰ ꓠꓲ ꓖꓳ ꓡꓱ ꓖꓰ ꓟꓽ ꓠ ꓬꓰ ꓕꓽ ꓠꓽ ꓠꓲ ꓠꓴ ꓔꓯ ꓔꓲ ꓚꓱꓹ ꓬꓲꓼ ꓡ ꓓꓴ ꓥ ꓙꓳ꓿ ꓟꓽ ꓙꓲˍ ꓟ ꓫꓸ ꓕꓱˍ ꓥ ꓟꓲ ꓖꓳ ꓡꓱ ꓥꓳ꓿ ꓕꓲ ꓫꓪ ꓧꓪ ꓮ ꓟꓶ ꓣꓳ ꓠꓴ ꓪꓽ ꓤ ꓠꓱ ꓐꓴ ꓠꓬ ꓮꓽ ꓘꓶꓸ ꓟꓽ ꓢꓷ꓿ ꓖꓳ ꓡꓱ ꓥ ꓟꓲ ꓞꓳ ꓟꓶꓽ ꓦꓬꓼ ꓠꓬꓲ ꓗꓪ ꓠꓽ ꓠꓴ ꓠꓽ ꓘꓶꓽ ꓫꓸ ꓜꓲ ꓤ ꓕꓲ ꓟ ꓕꓳ ꓧꓶꓽ ꓪꓴꓸ ꓕꓽ ꓠꓽ ꓕꓱ ꓟ ꓡ ꓬꓲ ꓠꓬ ꓢꓶꓽ ꓟ ꓟꓽ ꓟꓳꓻ ꓠꓲ ꓕꓲ ꓔꓳ ꓤ ꓐꓴ ꓐꓯ ꓠꓴ ꓙꓱꓽ ꓗ ꓡ ꓠꓴ ꓞꓳ ꓟꓶꓽ ꓜꓴ ꓕꓲ ꓩꓴ ꓗꓹ ꓠꓬ ꓮ ꓡꓲ ꓥ ꓟꓲ ꓙꓱꓽ ꓘꓶꓽ ꓖꓳ ꓟ ꓬꓲ ꓶꓻ ꓟꓽ ꓒꓲꓸ ꓕꓯ ꓠꓴ ꓔꓯ ꓔꓲ ꓡ ꓥꓳ ꓐꓱ ꓬꓯꓼ ꓠꓯ ꓠꓴ ꓐꓯ ꓘꓶꓽ ꓟ ꓠꓬ ꓙꓲˍ ꓟ ꓐꓯ ꓩꓴ ꓗꓷ ꓥ ꓟꓲ ꓟꓽ ꓙꓲˍ ꓟ ꓐꓯ ꓩꓴ ꓗꓷ ꓥ ꓟꓲ ꓬꓲ ꓔꓯ ꓬꓯꓼ ꓒꓬꓸ ꓠꓬ ꓬꓯꓼˍ ꓥꓳ꓿ ꓬꓯꓼ ꓟꓽ ꓜꓳꓽ ꓡ ꓠꓬ ꓠꓴ ꓔꓯ ꓔꓲ ꓚꓱꓹ ꓡ ꓥꓳ꓿ ꓠꓴ ꓐꓯ ꓘꓶꓽ ꓟ ꓟꓶꓽ ꓬꓲ ꓟꓽ ꓓ ꓐꓰ ꓢꓪꓸ ꓟꓶ ꓓ꓿ ꓢꓲꓽ ꓫꓬ ꓕꓳ ꓶ ꓗꓪ ꓣꓳ ꓕꓱ ꓡꓱ ꓡꓳꓹ ꓢꓷꓸ ꓡꓰ ꓓꓻ ꓟ ꓑꓶꓸ ꓓꓴ ꓠꓬꓲꓸ ꓟꓲ ꓪꓴ-ꓢ ꓔꓯ ꓢꓷꓸ ꓡꓰ ꓗꓸ ꓠꓯꓸ ꓣꓳ ꓠꓬ ꓮꓽ ꓔꓳ ꓮꓽ ꓘꓶꓹ ꓟꓲꓽ ꓕꓯꓽ ꓢꓲ ꓔꓯ ꓟꓳꓸ ꓘꓶꓽ ꓘꓹ ꓟ ꓡꓰ ꓐꓰ ꓬ-ꓗꓴ ꓕꓳ ꓶ ꓗꓪ ꓐꓯ ꓕꓯ ꓠꓯ ꓥ ꓥ ꓠꓴ ꓫꓬꓹ ꓖꓶ ꓡꓳ ꓒꓱ ꓕꓱ ꓟ ꓗꓪ ꓙꓰ ꓢꓲ ꓕꓱ ꓡꓱ ꓩꓴ ꓓꓴ ꓥ ꓖꓳ ꓡꓱ ꓩꓴ ꓓꓴ ꓥ ꓕꓽ ꓐꓯ ꓙꓳ꓿ ꓟꓲꓽ ꓕꓯꓽ ꓢꓲ ꓔꓯ ꓟꓳꓸ ꓠꓬ ꓚꓴꓽ ꓬꓲꓼ ꓠꓬ ꓓꓶꓽ ꓖꓳ ꓡꓱ ꓥ ꓟꓲ ꓘꓶꓽ ꓘꓹ ꓟ ꓡꓰ ꓐꓰ ꓥ ꓠꓲꓹ ꓪꓴꓸ ꓡꓰ ꓩꓴ ꓪꓴꓸ ꓡꓰ ꓩꓴ ꓐꓯ ꓓꓴ ꓟ ꓠꓽ ꓪꓴꓸ ꓡꓰ ꓐꓯ ꓟꓽ ꓓ ꓐꓯ ꓓꓴ ꓟ ꓣꓳ ꓔꓯ ꓕꓱ ꓡꓱ ꓐꓯ ꓖꓶ ꓡ꓿ ꓣꓳ ꓐꓯ ꓘꓶꓽ ꓕꓱ ꓟ ꓮꓽ ꓘꓶꓸ ꓪꓽ ꓠꓬꓲˍ ꓟ ꓑꓶꓸ ꓓꓴ ꓫꓸ ꓪ ꓘꓶꓽ ꓟ ꓠꓬ ꓮꓽ ꓔꓳ ꓣꓳ ꓠꓬ ꓐꓯ ꓡꓰ ꓐꓯ ꓡꓰ ꓐꓯ ꓗꓹ ꓠꓬ ꓢꓲ ꓠꓲ ꓮꓸ ꓫꓵ ꓟꓽ ꓣꓳ ꓚꓲꓸ ꓪ ꓡꓰ ꓢꓪꓸ ꓔ ꓥ꓿ ꓖꓳ ꓡꓱ ꓥ ꓟꓲ ꓫꓸ ꓕꓱ ꓥꓳ ꓕꓲ ꓘꓶꓽ ꓡꓰ ꓕꓲ ꓘꓶꓽ ꓮꓽ ꓙꓵ ꓢꓪ ꓥꓳ ꓐꓯ ꓪꓴꓽ ꓫꓵ꓿ ꓟꓳꓸ ꓖꓶ ꓓꓴ ꓕꓳ ꓶ 22 ꓕꓱ 11 ꓝꓲꓸ 12 ꓝꓲꓸ ꓗꓪ ꓐꓯ ꓠꓬ ꓮ ꓡꓲ ꓬꓰ ꓖꓶ ꓬꓰ ꓞꓹ ꓠꓬꓲ ꓛꓳ꓿ ꓬꓲ ꓟꓶꓽ ꓗꓪ ꓠꓬ ꓠꓴ ꓪꓽ ꓬꓰ ꓔ ꓟ ꓮꓽ ꓙꓵ ꓔꓯ ꓕꓲ ꓟ ꓡꓰ ꓕꓲ ꓟ ꓔꓯ ꓝꓴꓲ ꓖꓶˍ ꓥ ꓐꓰ ꓪꓴ-ꓢ ꓕꓳ ꓶ ꓗꓪ ꓣꓳ ꓔꓯ ꓕꓱ ꓡꓱ ꓐꓯˍ ꓟ ꓑꓶꓸ ꓓꓴ ꓣꓳ ꓮ ꓟꓶ ꓪꓴ-ꓢ ꓤ ꓠꓱ ꓐꓴ ꓠꓬ ꓪꓵꓼ ꓙꓱꓽ ꓘꓶꓽ ꓘꓶꓽ ꓫꓵꓽ ꓬꓰˍ ꓟ ꓡꓰ ꓐꓰ ꓙ ꓟꓳ ꓘꓶꓽ ꓖꓶˍ ꓟ ꓡꓰ ꓐꓰ ꓕꓱ ꓡꓱ ꓫꓵꓽ ꓮꓽ ꓘꓶꓹ ꓬꓲꓼ ꓠꓹ ꓟ ꓕꓽ ꓢꓯꓼ ꓕꓵꓼ꓿ ꓕꓱ ꓡꓱ ꓫꓵꓽ ꓠꓬ ꓣꓳ ꓬꓰ ꓟꓽ ꓐ ꓡ ꓠꓬ ꓝꓴꓲ ꓓꓽ ꓟ ꓒꓬꓱꓼ ꓡ ꓥ꓿ ꓬꓳ-ꓫꓴ ꓕꓳ ꓶ 6 ꓕꓱ 26 ꓝꓲꓸ ꓠꓯꓸꓼ ꓗꓪ ꓙꓱ-ꓡꓲ-ꓘꓳ ꓔꓯ ꓢꓰꓼ ꓕꓲ ꓠꓬꓲ ꓟ ꓗꓪ ꓕꓱ ꓡꓱ ꓐꓯ ꓩꓴ ꓪ꓿ ꓦꓰ ꓙꓱ-ꓡꓲ-ꓘꓳ ꓡꓳ ꓒꓱ ꓕꓱ ꓟ ꓔꓯ ꓚꓬꓹ ꓟ ꓚꓬꓹ ꓟ ꓜꓶꓻ ꓪꓴꓸ ꓔꓴ ꓕꓽ ꓠꓬ ꓜꓽ ꓪꓴꓽ ꓟ ꓫꓵꓻ ꓢꓲ ꓚꓬꓹ ꓜꓶꓻ ꓢꓳ ꓕꓲ ꓣꓳ ꓟ ꓮ ꓪꓴꓸ ꓕꓽ ꓠꓬ ꓮ ꓟꓶ ꓠꓽ ꓠꓲ ꓚꓬꓹ ꓟ ꓜꓶꓻ ꓜꓳ ꓡꓰ ꓗꓹ ꓘꓶꓽ ꓪ ꓫꓬꓹ ꓔꓳ ꓕꓲ ꓠꓬꓲ ꓟ ꓠꓽ ꓠꓲ ꓜꓽ ꓓꓰ ꓟ ꓫꓵꓻ ꓝꓲ ꓐꓰ ꓬꓳ-ꓫꓴ ꓠꓲ ꓕꓱ ꓡꓱ ꓐꓯ ꓐꓷ꓿ ꓬꓳ-ꓫꓴ ꓕꓳ ꓶ 6 ꓕꓱ 26 ꓝꓲꓸ ꓠꓯꓸꓼ ꓗꓪ ꓖꓳ ꓕꓯ ꓗꓸ ꓠꓯꓸ ꓟꓶ ꓫꓵ ꓫꓵ ꓦꓬꓼ ꓠꓬꓲ ꓛꓲ ꓡ ꓕꓯ ꓬꓹ-ꓧ ꓪ ꓔꓲ ꓦꓬꓼ ꓠꓬꓲ ꓛꓲ ꓡ ꓕꓯ ꓕꓱ ꓟ ꓠꓽ ꓠꓲ ꓕꓲ ꓪ ꓔꓲ 16 ꓕꓱ 34 ꓝꓲꓸ ꓗꓪ ꓬꓹ-ꓧ ꓪ ꓔꓲ ꓦꓬꓼ ꓠꓬꓲ ꓗꓪ ꓠꓬ ꓦꓲ-ꓡꓶ ꓐꓯˍ ꓟ ꓕꓲ ꓟ ꓙꓳ ꓐꓷ꓿ ꓦꓲ-ꓡꓶ ꓐꓯˍ ꓟ ꓠꓬ ꓙꓱ-ꓡꓲ-ꓘꓳ ꓡꓳ ꓒꓱ ꓕꓯ ꓫꓬꓹ ꓜꓶˍ ꓥ꓿ ꓚꓵ ꓚꓵ ꓫꓬꓹ ꓜꓶˍ ꓕꓯ ꓜꓽ ꓪꓴꓽ ꓫꓴ꓾ ꓚꓵ ꓚꓵ ꓗꓹ ꓘꓶꓽ ꓫꓬꓹ ꓔ ꓕꓯ ꓠꓬ ꓬꓲ ꓟꓶꓽ ꓗꓪ ꓠꓬ ꓜꓽ ꓓꓰ ꓫꓴ꓿ ꓙꓱꓽ ꓘꓶꓽ ꓟ ꓠꓬ ꓬꓳ-ꓫꓴ ꓠꓲ ꓐꓯ ꓔ ꓟ ꓙꓱ ꓡꓱ ꓠꓬ ꓮ ꓡꓲ ꓟꓶ ꓡꓳꓻˍ ꓥ ꓟꓲ ꓬꓲ ꓖꓳ ꓡꓱ ꓶꓻ ꓞꓹ ꓫꓬꓼ ꓐꓷˍ꓿ ꓖꓳ ꓡꓱ ꓗꓹ ꓟ ꓑꓶꓸ ꓓꓴ ꓙꓱꓽ ꓘꓶꓽ ꓐꓯ ꓘꓶꓽ ꓕꓱ ꓫꓵꓽ ꓠꓬ ꓬꓳ-ꓠ ꓕꓱ ꓡꓱ ꓐꓯ ꓠꓲ ꓕꓱ ꓡꓱ ꓟꓲ ꓠꓲ ꓖꓳ ꓮꓽ ꓢꓳꓸ ꓠꓯꓼ ꓙꓳ ꓠꓬꓲꓸ ꓟꓲ ꓕꓲ ꓠꓬꓲ ꓐꓯ ꓧꓪ ꓟ ꓮꓸ ꓫꓵ ꓐꓯ ꓡꓰ ꓚꓬꓹ ꓟꓽ ꓠ꓿ ꓪꓴ-ꓢ ꓠꓲ ꓠꓽ ꓠꓲ ꓬꓲ ꓢꓯꓼ ꓡꓴꓽ ꓓꓴ ꓟ ꓗꓪ ꓚꓳꓸ ꓠꓲ ꓣꓱꓽ ꓘꓳꓸ ꓓꓴ ꓟ ꓗꓪ ꓚꓳꓸ ꓠꓲ ꓘꓳꓸ ꓦ ꓪ ꓡꓴꓽ ꓗꓸ ꓪ꓿ ꓮ ꓠꓽ ꓣꓳ ꓦꓵꓻ ꓡ ꓕꓲ ꓠꓬ ꓙꓳ ꓡꓰ ꓕꓱ ꓧꓪ ꓓꓴ ꓟ ꓠꓽ ꓮ ꓠꓬ ꓛꓲ ꓡꓴꓽ ꓦ ꓡꓱ ꓟꓽ ꓢꓲ ꓮ ꓠꓬ ꓖꓲ ꓛꓲ ꓐꓯ ꓓꓴ ꓟ ꓕꓱ ꓡꓱ ꓓꓴꓽ ꓙꓽ ꓓꓴ ꓙꓳˍ ꓥ꓿ ꓣꓳ ꓙꓲˍ ꓟ ꓕꓱ ꓗꓷ ꓠꓬ ꓙꓲˍ ꓟ ꓟꓬꓹ ꓡ ꓟ ꓙꓲˍ ꓟ ꓟꓬꓹ ꓡ ꓮꓽ ꓙꓵ ꓡꓱꓸ ꓠꓬ ꓬꓲ ꓠꓲ ꓮꓽ ꓙꓵ ꓖꓳ ꓔ ꓪ꓿ ꓕꓱ ꓡꓱ ꓗꓹ ꓟ ꓑꓶꓸ ꓓꓴ ꓠꓬꓲꓸ ꓟꓲ ꓦ ꓡꓱ ꓢꓴ ꓪꓴ-ꓢ ꓤ ꓠꓱ ꓐꓴ ꓠꓬ ꓬꓲ ꓜꓲꓽ ꓐꓰ ꓧꓪꓸ ꓛꓲꓽ ꓢꓲ ꓠꓬꓲ ꓮꓽ ꓔꓳ ꓕꓽ ꓟꓲꓽ ꓓꓯꓽ ꓢꓲ ꓔꓯ ꓟꓳꓸ ꓮꓽ ꓔꓳ ꓕꓽ ꓫꓸ ꓕꓱ ꓠꓹ ꓟ ꓮꓽ ꓘꓶꓸ ꓣꓳ ꓚꓲ ꓥ꓿ ꓮꓽ ꓠꓱ ꓗꓪ ꓟ ꓪꓵꓼ ꓘꓶꓽ ꓙꓱꓽ ꓘꓶꓽ ꓥ ꓠꓬ ꓐꓯ ꓞꓷꓹ ꓘꓶꓽ ꓘꓶꓽ ꓫꓵꓽ ꓘꓶꓽ ꓔꓯ ꓒꓵꓽ ꓛꓳˍ ꓟ ꓠꓬ ꓚꓵ ꓚꓵ ꓠꓴ ꓐꓯ ꓞꓷꓹ ꓡꓯꓽ ꓘꓳˍ ꓟ ꓐꓲ ꓕꓲ ꓡꓰ ꓠꓴ ꓛꓳˍ ꓠꓬ ꓠꓴ ꓐꓱ ꓶ ꓠꓬ ꓙꓲ ꓖꓴ ꓙꓳˍ ꓥ꓿ ꓜꓰꓻ ꓡꓰ ꓓꓴ ꓢꓯꓼ ꓟꓬ ꓢꓯꓸ ꓔꓬ ꓓꓴ ꓕꓲ ꓫꓵꓽ ꓥ ꓐꓷ꓿ ꓖꓳ ꓪꓴꓽ ꓟ ꓡ ꓧꓳꓽ ꓐꓯˍ ꓟ ꓠꓬ ꓮꓸ ꓓꓲꓽ ꓟꓲ ꓓꓳꓽ ꓟꓽ ꓙꓳ ꓢꓴ ꓥ꓿ ꓮꓸ ꓫꓵ ꓒꓴ ꓧꓪ ꓟꓽ ꓗꓴꓸ ꓟ ꓑꓶꓸ ꓓꓴ ꓖꓳ ꓓꓱ ꓪꓴꓽ ꓢꓲ ꓠꓲ ꓢꓯꓸ ꓔꓬ ꓫꓵꓽ ꓖꓳ ꓪꓴꓽ ꓟ ꓡ ꓧꓳꓽ ꓕꓲ ꓟ ꓥꓳ꓿ ꓖꓳ ꓡꓱ ꓥ ꓟꓲ ꓕ ꓠꓬꓲ ꓢꓴ ꓠꓬꓲꓽ ꓣꓳ ꓔꓯ ꓚꓬꓴ ꓙ ꓗꓷ ꓟ ꓑꓶꓸ ꓓꓴ ꓪꓵꓼ ꓘꓶꓽ ꓙꓱꓽ ꓘꓶꓽ ꓘꓶꓽ ꓫꓵꓽ ꓙꓳ ꓡꓰ ꓪ꓿ ꓥꓪ ꓠꓴꓽ ꓙꓱꓽ ꓡꓱꓸ ꓘꓳꓽ ꓡꓳ ꓒꓱ ꓗꓪ ꓓꓶꓽ ꓡ ꓕꓲ ꓠꓬꓲ ꓟ ꓠꓬ ꓛꓲ ꓤ ꓠꓲ ꓠꓲ ꓟ ꓠꓬ ꓠꓴ ꓠꓬꓲ ꓟꓳ ꓒꓲꓼ ꓗꓪ ꓛꓳꓽ ꓔ꓿ ꓳ ꓡꓱ ꓐꓯ ꓪꓴꓸ ꓕꓲ ꓦꓲ ꓗꓪ ꓔꓬ ꓢꓴ ꓔꓯ ꓠꓬ ꓕꓲ ꓣꓳ ꓟꓽ ꓢꓰꓼ ꓐꓯ ꓕꓯ ꓚꓵ ꓚꓵ ꓬꓳ-ꓫꓴ ꓦꓬꓼ ꓠꓬꓲ ꓗꓪ ꓬꓳ-ꓫꓴ ꓕꓳ ꓶ 2 ꓕꓱ 12 ꓝꓲꓸ 14 ꓝꓲꓸ ꓗꓪ ꓠꓬ ꓪꓵꓼ ꓙꓱꓽ ꓔ ꓟ ꓥ ꓡꓳ꓿ ꓬꓳ-ꓫꓴ 6 ꓕꓱ 17 ꓝꓲꓸ ꓗꓪ ꓠꓬ ꓚꓵ ꓚꓵ ꓙꓱꓽ ꓡꓱꓸ ꓘꓳꓽ ꓡꓳ ꓒꓱ ꓔꓯ ꓣꓳ ꓟꓶ ꓡꓰ ꓕꓯ ꓖꓳ ꓪꓴꓽ ꓟ ꓡ ꓧꓳꓽ ꓦꓲ ꓗꓪ ꓔꓬ ꓟ ꓮ ꓡꓲ ꓕꓲ ꓣꓳ ꓔꓯ ꓥ ꓟꓲ ꓟꓽ ꓢꓰꓼ ꓗꓷ ꓬꓳ-ꓫꓴ ꓡꓰ ꓖꓳ ꓡꓱ ꓬꓰ ꓗꓷ ꓪ꓿ ꓪꓵꓼ ꓙꓱꓽ ꓘꓶꓽ ꓠꓬ ꓮꓽ ꓘꓶꓸ ꓣꓳ ꓚꓲꓸ ꓟ ꓑꓶꓸ ꓓꓴ ꓪꓴ-ꓢ ꓤ ꓠꓱ ꓐꓴ ꓠꓬ ꓬꓰ ꓠ ꓔ꓿ ꓬꓲ-ꓩꓴ-ꓕ ꓐꓯˍ ꓟ ꓕꓲ ꓟ ꓙꓳ ꓥ꓿ ꓐꓯ ꓟꓴ ꓫꓬꓹ ꓒ 11 ꓕꓱ 31 ꓝꓲꓸ ꓠꓯꓸꓼ ꓗꓪ ꓮꓯ ꓟꓶ ꓡ ꓞꓳ ꓔꓯ ꓓꓶꓽ ꓧꓪꓸ ꓡꓰ ꓕꓲ ꓠꓬꓲ ꓟ ꓠꓽ ꓠꓲ ꓪꓴ-ꓢꓺꓳ ꓥꓪ ꓦꓲ ꓗꓪ ꓚꓳ ꓬꓲ ꓪꓴꓸ ꓓꓳ ꓡ ꓕꓲ ꓟ ꓟ ꓠꓯ ꓮꓸ ꓫꓵ ꓓꓳ ꓡꓰ ꓓꓳ ꓡ ꓠꓴ ꓔꓯ ꓔꓲ ꓖꓶ ꓓꓴ ꓥ ꓪ ꓐꓯ ꓓꓴ ꓟ ꓦ ꓦ ꓤ ꓫꓸ ꓪ ꓘꓶꓽ ꓟ ꓐꓯ ꓞꓷꓹ ꓓꓴ ꓖꓲ ꓗꓹ ꓙꓰꓳ꓿ ꓓꓶꓽ ꓡꓯꓽ ꓘꓳ ꓓꓶꓽ ꓡꓯꓽ ꓘꓳ ꓕꓯ ꓮꓯ ꓟꓶ ꓡ ꓞꓳ ꓔꓯ ꓧꓪꓸ ꓡꓰꓳ꓿ ꓧꓪꓸ ꓡꓰ ꓕꓯ ꓠꓽ ꓠꓬ ꓡꓰ ꓫꓵꓽ ꓒꓬꓱꓼ ꓡ ꓪ ꓐꓯ ꓕꓯ ꓟꓶꓽ ꓔꓲꓸ ꓕꓲ ꓟ ꓤ ꓠꓬꓹ ꓢꓲ ꓬꓲ ꓮꓸ ꓟꓲꓽ ꓠꓬ ꓣꓳ ꓡꓰ ꓟꓽ ꓠꓬ ꓮꓸ ꓟꓲꓽ ꓤ ꓕꓲ ꓣꓳ ꓕꓲ ꓠꓬꓹ ꓟ ꓠꓽ ꓠꓲ ꓔꓷꓹ ꓚꓳ ꓡ ꓢꓲ ꓠꓲ ꓬꓲ ꓒ ꓐꓴ ꓟꓯꓼ ꓘꓶꓽ ꓗꓪ ꓐꓰ ꓧꓪꓸ ꓡꓰ ꓟ ꓑꓶꓸ ꓓꓴ ꓑꓬꓹ ꓑꓬꓹ ꓞꓳꓽ ꓔꓯꓹ ꓠꓬꓲ ꓟꓴꓽ ꓖꓪ ꓖꓪ ꓠꓬꓲ ꓡ ꓪꓴꓸ ꓫꓵꓸ ꓠꓬꓲ ꓟꓴꓽ ꓖꓪ ꓕꓱ ꓠꓲ ꓔꓷꓹ ꓔꓴ ꓡ ꓪ꓿ ꓬꓲ ꓐꓹ ꓐ ꓠꓬ ꓠꓲꓹ ꓟ ꓫꓸ ꓠꓲ ꓐꓵ ꓞꓶꓽ ꓚꓵꓹ ꓧꓽ ꓠꓲ ꓬꓲ ꓧꓶꓽ ꓮ ꓡꓲ ꓗꓷ ꓥ ꓐꓯ ꓔꓯ ꓮ ꓟꓬꓱꓽ ꓠꓴ ꓫꓵꓽ ꓪꓴꓸ ꓓꓳ ꓡ ꓥ꓿ ꓠꓬꓲꓸ ꓟꓲ ꓥꓪ ꓠꓽ ꓪꓴ-ꓢ ꓔꓯ ꓮ ꓡꓲ ꓕꓲ ꓣꓳ ꓔꓲ ꓓꓳ ꓡ ꓡꓰ ꓥꓪ ꓦꓲ ꓗꓪ ꓚꓳ ꓓꓳ ꓡ ꓢꓴ ꓟꓽ ꓙꓽ ꓪꓴ-ꓢ ꓔꓯ ꓔꓲ ꓓꓴ ꓪꓵꓼ ꓙꓱꓽ ꓔꓳ ꓟ ꓐꓰ ꓐꓯ ꓗꓷꓳ꓿ ꓮ ꓠꓬꓲ ꓠꓲꓹ ꓟ ꓫꓸ ꓟꓲ ꓬꓰ ꓟꓽ ꓠ꓿ ꓪꓴꓸ ꓖꓶ ꓬꓲ ꓟꓲꓽ ꓖꓶ ꓘꓶꓻ ꓟꓸ ꓠꓳꓸ ꓫꓵꓽ ꓕꓲ ꓣꓳ ꓐꓷˍ꓿ ꓬꓲ ꓟꓲꓽ ꓠꓲ ꓐꓯˍ ꓟ ꓠꓬ ꓮ ꓐꓳ ꓠꓴ ꓮ ꓡꓲ ꓪꓵꓼ ꓔ ꓖꓴ ꓡꓰ ꓬꓰ ꓛꓳ ꓐꓯ ꓕꓯ ꓤ ꓟꓶ ꓡꓯꓸ ꓛꓲ ꓫꓵꓻ ꓕꓲ ꓠꓬꓲ ꓗꓪ ꓚꓲ ꓤ ꓖꓴ ꓟꓽ ꓧꓪ ꓧꓪ ꓫꓵꓻ ꓗꓷ ꓙꓳ꓿ ꓤ ꓟꓶ ꓡꓯꓸ ꓛꓲ ꓒꓬꓱꓼ ꓡ꓿ ꓮ ꓡꓲꓳ ꓐꓯ ꓠꓬ ꓪꓴ-ꓢ ꓔꓯ ꓟꓳꓸ ꓔꓲ ꓖꓶ ꓠꓹ ꓟ ꓪꓵꓼ ꓗꓷ ꓟ ꓑꓶꓸ ꓓꓴ ꓪꓴ-ꓢ ꓦꓲ ꓗꓪ ꓣꓱꓽ ꓙ ꓠꓹ ꓟ ꓬꓲ ꓦꓲ ꓢꓲ ꓒꓽ ꓬꓲ ꓤ ꓖꓴ ꓟꓽ ꓧꓪ ꓧꓪ ꓕꓲ ꓟꓳꓼ ꓕꓲ ꓫꓵꓹ ꓕꓱ ꓡꓱ ꓗꓷ ꓡꓰ ꓪ꓿ ꓟꓯꓼ ꓠꓴ ꓟ ꓕꓲ ꓔ ꓖꓳ ꓡꓱ ꓥ ꓟ ꓑꓶꓸ ꓓꓴ ꓪꓵꓼ ꓙꓱꓽˍ ꓟ ꓠꓬ ꓐꓯ ꓘꓶꓽ ꓐꓯ ꓞꓷꓹ ꓔ ꓟ ꓠꓽ ꓠꓲ ꓬꓰ ꓐꓲ ꓡꓰ ꓝꓲ ꓠ ꓔ ꓥ꓿ ꓮꓽ ꓘꓶꓸ ꓣꓳ ꓚꓲˍ ꓟ ꓐꓯ ꓘꓶꓽ ꓕꓲ ꓟ ꓥ꓿ ꓪꓵꓼ ꓘꓶꓽ ꓔꓯ ꓐꓯ ꓐꓯ ꓬꓲ ꓟꓽ ꓐꓲ ꓡꓰ ꓢꓲ ꓠꓬ ꓢꓯꓼ ꓟꓬ ꓖꓴ ꓡꓰˍ ꓥ꓿ ꓝꓲ ꓓꓴ ꓕꓳ ꓶ 5 ꓕꓱ ꓗꓪ ꓥ ꓟꓲ ꓮꓸ ꓠ ꓠꓲꓹ ꓬꓯꓼ ꓐꓰ ꓢ ꓒꓲꓹ ꓡ ꓢꓴ ꓐꓯ ꓗꓷ ꓟ ꓡꓰ ꓐꓰ ꓢꓯꓼ ꓟꓬ ꓖꓴ ꓡꓰꓳ꓿ ꓠ ꓡꓲ ꓢ ꓙꓲˍ ꓓꓰꓽ ꓗꓷ ꓞꓹ ꓥ꓿ ꓤ ꓖꓴ ꓤ ꓟꓶ ꓫꓵꓻˍ ꓟ ꓦꓬꓼ ꓠꓬꓲ ꓓꓴ ꓟ ꓠꓯꓸꓼ ꓗꓪ ꓠꓬ ꓤ ꓖꓴ ꓫꓴ ꓔꓵꓸ ꓣꓳ ꓤ ꓖꓴ ꓡꓯꓸ ꓐꓴ ꓛꓲ ꓡ ꓝꓮꓲ ꓕꓲ ꓧꓪꓹ ꓬꓲ ꓤ ꓟꓶ ꓬꓲ ꓧꓳꓹ ꓑꓱꓸ ꓓꓳ ꓬꓲ ꓔꓴ ꓮꓸ ꓫꓵ ꓪꓴꓸ ꓠꓬꓲ ꓪꓵꓽ ꓙꓱꓽˍ ꓟ ꓠꓽ ꓬꓲ ꓒꓵꓽ ꓟ ꓑ ꓫꓬꓼ ꓔꓯꓼ ꓡ ꓥꓳ ꓐꓯ ꓔ꓿ ꓪꓴꓸ ꓡꓰ ꓖꓶ ꓕꓲ ꓐꓶꓽ ꓟ ꓛꓬꓻ ꓬꓲ ꓢꓲ ꓕꓲ ꓐꓶꓽ ꓟ ꓔꓯ ꓑ ꓫꓬꓼ ꓑ ꓫꓬꓼ ꓑ ꓫꓬꓼ ꓐꓯ ꓠꓲ ꓗꓶꓸ ꓗꓹ ꓠꓬꓲ ꓕꓯ ꓢꓲꓽ ꓫꓬ ꓟ ꓦ ꓡꓰ ꓣꓳ ꓒꓲ-ꓕꓱ ꓔꓯ ꓐꓯ ꓖꓶˍ ꓕꓯ ꓠꓬ ꓕꓱ ꓟ ꓗꓶꓸ ꓔ ꓥ ꓐꓰ ꓐꓯˍ ꓟ ꓑꓶꓸ ꓓꓴ ꓠꓬꓲꓽ ꓣꓳ ꓡꓱꓸꓼ ꓮꓽ ꓙꓵ ꓖꓳ ꓡꓱ꓿ ꓪꓵꓽ ꓘꓶꓽ ꓔꓯ ꓒꓳꓹ ꓕꓯ ꓕꓲ ꓗ ꓡ ꓕꓲ ꓪꓽ ꓔꓲ 2 ꓕꓱ 36 46 ꓝꓲ ꓗꓪ꓾ ꓕꓲ ꓪꓽ ꓔꓲ 2 ꓕꓱ 36 46 ꓝꓲ ꓗꓪ ꓠꓬ ꓢꓲ-ꓟꓲ-ꓬ ꓕꓲ ꓟ ꓙꓳ ꓐꓷ꓿ ꓢꓲ-ꓟꓲ-ꓬ ꓐꓯˍ ꓟ ꓠꓬ ꓓ-ꓪꓵ ꓔꓯ ꓠꓲꓹ ꓟ ꓬꓲꓼ ꓢꓴ ꓪ ꓔꓲ ꓓ-ꓪꓵ ꓠꓬ ꓢꓳ-ꓡꓳ ꓡꓯꓼ ꓒꓯꓹ ꓗꓪ ꓐꓰ ꓘꓰꓻ ꓔ ꓟ ꓤ ꓟꓶ ꓠꓬꓲ ꓠꓯꓸꓼ ꓗꓪ ꓟꓽ ꓚꓰꓼ ꓥꓪ ꓓꓰ ꓙꓱꓽ ꓢꓴ ꓠꓯꓸ ꓖꓶ ꓥ꓿ ꓐꓲ ꓥ ꓠꓴꓽ ꓪ ꓔꓲ ꓠꓯ ꓠꓲꓹ ꓟ ꓗꓰꓼ ꓢꓴ ꓓ-ꓪꓵ ꓐꓯ ꓓꓴ ꓟꓽ ꓒꓵꓽ ꓟꓽ ꓚ ꓥꓳ ꓙꓱꓽˍ ꓟ ꓑꓶꓸ ꓓꓴ ꓓ-ꓪꓵ ꓠꓲꓹ ꓟ ꓠꓯꓸꓼ ꓗꓪ ꓗꓶ ꓔ ꓥ꓿ ꓬꓲ ꓫꓵꓻ ꓘꓶꓽ ꓛꓸ ꓔꓯꓹ ꓤ ꓔꓯ ꓟꓸ ꓔꓲ ꓪꓽ ꓢꓳ-ꓡꓳ-ꓟꓴ ꓔꓯ ꓥ ꓜꓳꓽ꓿ ꓢꓲ-ꓟꓲ-ꓬ ꓕꓱ ꓟ ꓔꓯ ꓠꓬ ꓬꓲ ꓓꓻ ꓟꓴꓽ ꓢꓲ ꓕꓽ ꓫꓵ ꓢꓲ ꓚꓴꓽ ꓬꓰ ꓗꓪ ꓚꓬꓴ ꓮꓸ ꓟꓲ ꓡꓵꓹ ꓩꓴ ꓐꓯ ꓓꓴ ꓟ ꓕꓱ ꓡꓱ ꓟꓸ ꓩꓴ ꓫꓬꓼ ꓐꓷ꓿ ꓮ ꓕꓽ ꓢꓳ-ꓡꓳ-ꓟꓴ ꓓꓵꓽ ꓙꓽˍ ꓟ ꓠꓽ ꓠꓲ ꓮ ꓡꓲ ꓠꓬꓲ ꓓꓴ ꓥ ꓞꓳ ꓤ ꓕꓲ ꓣꓳ ꓔꓯ ꓬꓲ ꓢꓯꓼ ꓟꓬ ꓣꓴ ꓩꓴ ꓠꓽ ꓟ ꓠꓽ ꓠꓲ ꓬꓲ ꓖꓶ ꓧꓶꓸ ꓕꓯ ꓮ ꓐꓽ ꓔꓯ ꓟꓽ ꓙꓲ ꓠ ꓔꓲ ꓙꓱꓽ ꓙꓱꓽ ꓢꓴ ꓥꓳ꓿ ꓖꓳ ꓡꓱ ꓖꓶ ꓮ ꓟꓶ ꓥꓪ ꓦꓬꓼ ꓠꓬꓲ ꓗꓪ ꓠꓽ ꓠꓲ ꓖꓶ ꓬꓲ ꓖꓶ ꓟꓲ ꓞꓳ ꓤ ꓕꓲ ꓣꓳ ꓔꓲ ꓥ ꓠꓲꓹ ꓒꓵꓽ ꓠꓲꓹ ꓡꓱꓻ ꓡꓱ ꓔꓲ ꓔ ꓟꓶ ꓠꓲ ꓥ ꓚꓬ ꓮ ꓡꓲ ꓟꓽ ꓬꓰ ꓪ ꓟꓽ ꓢꓰꓼ꓿ ꓢꓲ-ꓟꓲ-ꓬ ꓔꓯ ꓘꓴꓻ ꓔꓯꓹ ꓡ ꓢꓲ ꓠꓲ ꓕꓱ ꓡꓱ ꓐꓯˍ ꓪ꓿ ꓥ ꓠꓴ ꓔꓯ ꓐꓯ ꓖꓶˍ ꓠꓬꓲ ꓥꓪ ꓠꓴ ꓮꓽ ꓐꓽ ꓠꓬꓲ ꓠꓴ ꓔꓯ ꓢꓰꓼ ꓐꓯˍ ꓥ꓿ ꓳꓸ ꓖꓶ ꓥꓪ ꓠꓴ ꓔꓯ ꓟꓽ ꓢꓰꓼ꓿ ꓠꓴ ꓠꓬ ꓙꓱ-ꓣꓴ-ꓢ-ꓡꓱ ꓗꓪ ꓓꓰꓽ ꓔꓬ꓾ ꓙꓱ-ꓣꓴ-ꓢ-ꓡꓱ ꓗꓪ ꓓꓰꓽ ꓔꓬ ꓢꓲ ꓠꓬꓲ ꓘꓶꓻ ꓓꓰ ꓣꓳ ꓡꓳ ꓗꓸ ꓗꓳ ꓐꓽ ꓕꓽ ꓖꓰ ꓥ꓿ ꓘꓶꓻ ꓓꓰ ꓣꓳ ꓡꓳ ꓗꓸ ꓗꓳ ꓐꓽ ꓠꓴ ꓛꓲ ꓒꓯꓹ ꓟ ꓕꓲ ꓖ ꓖ ꓬꓰ ꓐꓯ ꓠꓴ ꓗꓶꓸ ꓝꓲ ꓟ ꓓꓴ ꓪꓴꓸ ꓟ ꓠꓬ ꓙꓱꓽ ꓔ ꓟ ꓐꓯ ꓘꓶ꓾ ꓪꓵꓼ ꓙꓱꓽ ꓔ ꓟ ꓙ ꓟꓳ ꓘꓶ꓾ ꓘꓶꓽ ꓫꓵꓽ ꓬꓰ ꓔ ꓟ ꓠꓴ ꓠꓬ ꓙꓱ-ꓣꓴ-ꓢ-ꓡꓱ ꓗꓪ ꓡꓰ ꓠꓴ ꓛꓱꓼ ꓡꓱꓼ ꓐꓱ ꓤ ꓬꓰ ꓢꓲ ꓠꓲ ꓡꓲ ꓑꓸ ꓡꓲ ꓟ ꓤ ꓡꓳꓸ ꓠꓬꓹ ꓠꓲ ꓕꓱ ꓡꓱ ꓔꓬ ꓟ ꓑ ꓟꓴꓽ ꓑ ꓫꓵ ꓔꓬ ꓟ ꓠꓴ ꓗꓪ ꓙꓳ ꓓꓳ ꓥꓳ ꓐꓯ ꓠꓽ ꓠꓲ ꓠꓴ ꓠꓲ ꓟꓶꓽ ꓬꓰ ꓟ ꓠꓴ ꓬꓲ ꓜꓲ ꓚꓲꓸ ꓔ ꓐꓰ ꓐꓯ ꓖꓴ꓿ ꓚꓽ ꓚꓽ ꓔꓲ ꓠꓲ ꓢ ꓘꓳꓼ ꓟ ꓠꓬ ꓙꓱ-ꓣꓴ-ꓢ-ꓡꓱ ꓗꓪ ꓔꓬ꓿ ꓖꓳ ꓡꓱ ꓥ ꓟꓲ ꓢ ꓘꓳꓼ ꓗꓳꓸ ꓠꓬꓲ ꓠꓬ ꓖꓯ ꓕꓶ꓾ ꓖꓯ ꓕꓶ ꓡꓳ ꓒꓱ ꓗꓪ ꓠꓬ ꓢꓲ-ꓟꓲ-ꓬ ꓚꓳ ꓑꓸ ꓠꓬꓲꓽ ꓣꓳ ꓟ ꓠꓬ ꓘꓰꓻ ꓖꓰ ꓢꓲ ꓠꓬ ꓖꓯ ꓕꓶ ꓡꓳ ꓒꓱ ꓗꓪ ꓔꓬ ꓐꓯˍ ꓟ ꓬꓲ ꓓꓳꓽ ꓑ ꓙꓽ ꓡꓰꓳ꓿ ꓕꓱ ꓟ ꓡꓰ ꓢꓯꓼ ꓫꓵꓽ ꓥ ꓚꓳ ꓑꓸ ꓠꓬꓲꓽ ꓣꓳ ꓟ ꓠꓬ ꓘꓰꓻ ꓢꓲꓽ ꓐꓷ ꓐꓯ ꓢꓲ ꓠꓲ ꓖꓰ ꓢꓲ ꓠꓲ ꓚꓳ ꓑꓸ ꓟ ꓔꓯ ꓣꓴ ꓔꓯꓹ ꓡꓳ ꓙꓳ꓿ ꓢꓳ-ꓡꓳ-ꓟꓴ ꓐꓯ ꓖꓶˍ ꓟ ꓠꓬ ꓡꓰ ꓐꓯˍ꓾ ꓧꓶꓸ ꓕꓯ ꓢ ꓘꓳꓼ ꓟꓲꓸ ꓕꓯ ꓗꓪ ꓠꓴ ꓔꓯ ꓥꓪ ꓐꓯ ꓔ ꓟ ꓘꓶꓻ ꓓꓰ ꓣꓳ ꓡꓳ ꓗꓸ ꓕꓱ ꓟ ꓕꓽ ꓗꓳꓸ ꓐꓯ ꓔ ꓟꓽ ꓥ ꓡ꓿ ꓠꓴ ꓮ ꓡꓲ ꓬꓰˍ ꓥ꓾ ꓠꓴ ꓫꓵꓻ ꓚꓱꓽ ꓟ ꓠꓴ ꓧꓪ꓿ ꓐꓲ-ꓠ-ꓬ ꓔꓯ ꓝꓲ ꓢꓲ ꓠꓲ ꓢꓰꓼ ꓗꓷ ꓝꓳ꓿ ꓮꓸ ꓫꓵ ꓪꓴꓸ ꓠꓬꓲ ꓙ ꓟꓳ ꓘꓶꓽ ꓘꓶꓽ ꓫꓵꓼ ꓪꓵꓼ ꓘꓶꓽ ꓪꓵꓼ ꓙꓱꓽ ꓘꓶꓽ ꓔꓱꓹ ꓟ ꓔꓯ ꓒꓳꓹ ꓔ ꓟ ꓑꓶꓸ ꓓꓴ ꓬꓲ ꓖꓳ ꓡꓱ ꓒꓬꓱꓼ ꓡꓳ ꓫꓵꓽ ꓥ ꓐꓷ ꓐꓰ ꓒꓳꓹ ꓢꓴ ꓠꓽ ꓠꓲ ꓠꓻ ꓡꓰ ꓚꓱꓹ ꓟꓽ ꓒꓳꓹ ꓢꓴ ꓠꓽ ꓠꓲ ꓬꓲ ꓖꓳ ꓡꓱ ꓔꓲ ꓠꓲ ꓟꓽ ꓠꓻ ꓡꓰ ꓶꓼ ꓛꓳ ꓫꓱꓹ ꓛꓳ ꓚꓱꓹ ꓢꓯꓸ ꓔꓬ ꓚꓱꓹ ꓖꓳ ꓪꓴꓽ ꓟ ꓡ ꓧꓳꓽ ꓖꓶ ꓟꓽ ꓒꓳꓹ ꓢꓯꓸ ꓔꓬ ꓚꓱꓹ ꓥ ꓪ꓿ ꓠꓬꓲꓸ ꓟꓲ ꓪꓴ-ꓢ ꓤ ꓠꓱ ꓐꓴ ꓔꓯ ꓥ ꓟꓲ ꓘꓶꓽ ꓫꓵꓼ ꓣꓳ ꓖꓶ ꓘꓶꓽ ꓫꓵꓼ ꓬꓰ ꓔ ꓥ꓿ ꓣꓳ ꓘꓶꓽ ꓫꓵꓼ ꓠꓬ ꓬꓲ ꓓꓽ ꓟ ꓠꓬ ꓢ ꓟ ꓛꓲ ꓙꓳˍ ꓟ ꓔꓯ ꓢꓪꓸ ꓟꓶ ꓓ꓿ ꓬꓲ ꓪꓴꓸ ꓕꓲ ꓟ ꓠꓬ ꓡꓯꓼ ꓒꓯꓹ ཙꓸ ꓔ ꓢꓴ ꓬꓲꓼ ꓙꓳ ꓟ ꓟꓸ ꓒ ꓐꓴ ꓠꓲꓹ ꓔꓲ ꓗꓪ ꓡꓯꓼ ꓒꓯꓹ ཙꓸ ꓪꓴꓽ ꓡ ꓕꓽ ꓜꓽ ꓖꓴ ꓜꓽ ꓟꓶ ꓠꓲꓹ ꓠꓵ ꓡꓯꓽ ꓘꓳˍ ꓕꓽ ꓟꓯꓸ ꓡꓰ ꓒ ꓟꓯꓸ ꓡꓰ ꓟ ꓦꓬꓼ ꓠꓬꓲ ꓗꓪ ꓡꓰ ꓐꓯˍ ꓥ꓿ ꓥꓪ ꓠꓬ ꓟꓳꓽ ꓡꓰ ꓗꓪ ꓛꓲ ꓫꓵꓻ ꓕꓲ ꓠꓬꓲ ꓗꓪ ꓛꓲ ꓠꓴ ꓔꓯ ꓡꓰ ꓣꓱꓽ ꓙ ꓢꓲ ꓠꓲ ꓫꓵꓻ ꓓꓴ ꓥꓳ ꓐꓯ ꓓꓴ ꓕꓲ ꓐꓯ ꓢꓲ ꓠꓲ ꓝꓸ ꓪꓴꓽ ꓡ ꓥꓳ꓿ ꓜꓽ ꓟꓶ ꓜꓽ ꓥ ꓟꓲ ꓞꓳ ꓑ ꓜꓽ ꓥ ꓟꓲ ꓮ ꓡꓲ ꓥ ꓟꓲ ꓠꓱꓸ ꓐꓯ ꓢꓴ ꓔꓯ ꓟꓽ ꓘꓴꓽ ꓠꓵ ꓠꓴ ꓔꓯ ꓡꓰ ꓠꓲꓹ ꓠꓵ ꓥꓳ꓿ ꓕꓲ ꓟꓳꓼ ꓕꓲ ꓜꓶ ꓡꓱ ꓡꓳꓹ ꓬꓲ ꓗꓪ ꓛꓲ ꓠꓲꓹ ꓠꓵ ꓥꓳ ꓐꓯ ꓓꓴ ꓪꓴꓸ ꓟ ꓖꓶ ꓣꓳ ꓠꓲ ꓐꓯ ꓞꓶꓽ ꓐꓯ ꓞꓶꓽ ꓔ ꓟ ꓐꓯ ꓘꓶꓽ ꓪꓵꓼ ꓔ ꓟ ꓐꓯ ꓘꓶꓽ ꓥ ꓪ꓿ ꓪꓵꓼ ꓔ ꓟ ꓪꓵꓼ ꓙꓱꓽ ꓔ ꓟ ꓐꓯ ꓘꓶꓽ ꓕꓱ ꓟ ꓔꓯ ꓠꓬ ꓚꓵ ꓚꓵ ꓐꓯ ꓕꓯ ꓠꓬ ꓡꓳꓹ ꓬꓲ ꓗꓪ ꓛꓲ ꓛꓳ ꓠ ꓔꓳꓸ ꓫꓵꓽ ꓦꓬꓼ ꓠꓬꓲ ꓥ꓿ ꓫꓸ ꓡ ꓢ ꓡ ꓥ ꓟꓲ ꓮ ꓡꓲ ꓗꓷ ꓡꓰ ꓥ ꓟꓲ ꓕꓱ ꓟ ꓠꓬ ꓣꓳ ꓪꓵꓼ ꓔ ꓟ ꓐꓯ ꓘꓶꓽ ꓠꓬ ꓮ ꓕꓯ ꓟꓲ ꓟꓲ ꓡꓰ ꓝꓲ ꓟꓽ ꓓ꓿ ꓝꓮꓲ ꓕꓲ ꓫꓵꓽ ꓪꓵꓼ ꓔ ꓟ ꓦ ꓡꓱ ꓢꓴ ꓣꓳ ꓪꓴ-ꓢ ꓤ ꓠꓱ ꓪꓵꓼ ꓔ ꓟ ꓠꓬ ꓖꓳ ꓓꓱ ꓔꓲꓹ ꓕꓲ ꓠꓬꓲ ꓟ ꓪꓵꓼ ꓔ ꓥ꓿ ꓠꓬꓲꓸ ꓟꓲ ꓗꓪ ꓚꓳꓸ ꓠꓽ ꓠꓲ ꓥꓪ ꓠꓽ ꓠꓲ ꓢꓲ ꓒꓽ ꓬꓰ-ꓢꓴ ꓔꓯ ꓠꓲ ꓥꓪ ꓢꓲ ꓒꓽ ꓬꓰˍ ꓥꓳ꓾ ꓥꓪ ꓝꓴꓲ ꓟꓯꓻ ꓙ ꓢꓴ ꓖꓶ ꓬꓲ ꓥꓳ꓿ ꓮ ꓟꓶ ꓗꓪ ꓚꓳꓸ ꓠꓬ ꓬꓰ-ꓢꓴ ꓬꓲ ꓐꓯ ꓘꓶꓽ ꓓꓰꓽ ꓠ ꓠꓹ ꓓꓴ ꓥꓳ꓾ ꓬꓲ ꓤ ꓬꓲ ꓠꓱ ꓓꓰꓽ ꓬꓰ ꓓꓴ ꓥꓳ꓿ ꓮ ꓟꓶ ꓠꓬ ꓠꓲꓸ ꓐꓯꓼ ꓡ ꓞꓳ ꓠꓬ ꓟꓽ ꓬꓰ ꓪ꓾ ꓪꓴ-ꓢ ꓤ ꓠꓱ ꓬꓰˍ ꓥꓳ꓿ ꓮ ꓟꓶ ꓠꓬ ꓦ ꓡꓱˍ ꓟ ꓠꓬ ꓫꓵꓻ ꓗꓪ ꓚꓵ ꓦ ꓡꓱˍ ꓥꓳ꓿ ꓮ ꓡꓲ ꓥ ꓟꓲ ꓢꓲ ꓒꓽ ꓬꓰ-ꓢꓴ ꓠꓴ ꓠꓬ ꓡꓲ ꓧꓪꓽ ꓡꓰ ꓥꓪ ꓖꓰ ꓓꓴ ꓥꓳ꓾ ꓠꓴ ꓕꓵꓼ ꓪ ꓔꓯ ꓥꓪ ꓠꓴꓽ ꓛꓳ ꓓꓴ ꓥꓳ꓾ ꓠꓴ ꓔꓯ ꓥꓪ ꓠꓴꓽ ꓠ ꓠꓹ ꓓꓴ ꓥꓳ ꓐꓰ ꓪꓵꓼ ꓙꓱꓽ ꓔ ꓡꓳ꓿ ꓖꓳ ꓓꓱ ꓔꓲꓹ ꓔ ꓕꓲ ꓠꓬꓲ ꓟ ꓖꓳ ꓡꓱ ꓟ ꓪꓵꓼ ꓙꓱꓽ ꓕꓽ ꓟꓸ ꓒ ꓠꓲ ꓖꓶ ꓟꓽ ꓔꓲꓹ ꓣꓳ ꓡ꓿ ꓖꓳ ꓡꓱ ꓖꓳ ꓟ ꓠꓬꓲꓽ ꓫꓵꓽ ꓪꓵꓼ ꓙꓱꓽ ꓔ꓿ ꓬꓲ ꓤ ꓬꓲ ꓤ ꓐꓴ ꓕꓱ ꓡꓱ ꓫꓵꓽ ꓔꓯ ꓬꓲ ꓜꓲꓼ ꓐꓰ ꓚꓲꓸ ꓔ ꓠꓽ ꓔꓳꓸ ꓫꓵꓽ ꓥ ꓪ꓿ ꓮ ꓕꓯ ꓬꓰ-ꓢꓴˍ ꓐꓰ ꓬꓲ ꓛꓲꓽ ꓟ ꓡꓯꓸ ꓟ ꓐꓴ ꓪꓵꓼ ꓙꓱꓽ ꓡꓯꓽ ꓘꓳˍ ꓟ ꓠꓬ ꓑ ꓑˍ ꓐꓰ ꓡꓴ ꓗꓶꓸ ꓕꓱ ꓟ ꓥ ꓢꓲꓽ ꓥ꓿ ꓮꓽ ꓠꓱ ꓗꓪ ꓟ ꓡ ꓞꓳ ꓥ ꓟꓲ ꓮ ꓟꓶ ꓡ ꓞꓳ ꓥ ꓟꓲ ꓮ ꓟꓶ ꓕꓯ ꓟꓵꓽ ꓗꓪ ꓔꓬ ꓟ ꓡ ꓞꓳ ꓐꓴ ꓠꓬ ꓡꓯꓼ ꓙꓳ ꓟꓽ ꓥ ꓬꓰ ꓢꓴ ꓬꓯꓼ ꓛꓲ ꓒꓬꓸ ꓐꓯˍ ꓟ ꓒꓴ ꓐ ꓒꓴ ꓟꓴꓽ ꓟ ꓒꓴ ꓚꓽ ꓚꓽ ꓟ ꓖꓶ ꓡꓯꓽ ꓘꓳ ꓫꓵꓽ ꓥ꓿ ꓢ ꓔ ꓟ ꓠꓯ ꓢ ꓔ ꓟ ꓕꓱ ꓡꓱ ꓠꓬꓲꓸ ꓟꓲ ꓗꓪ ꓙꓳ ꓠꓬ ꓕꓱ ꓟ ꓠꓬ ꓥꓪ ꓦꓲ ꓢꓲ ꓟ ꓥꓳ ꓐꓯˍ ꓟ ꓢ ꓔ ꓟ꓾ ꓥꓪ ꓠꓬ ꓖꓳ ꓕꓲ ꓣꓳ ꓟ ꓔꓯ ꓠꓲꓹ ꓒꓴ ꓔ ꓥ ꓐꓯˍ ꓟ ꓢ ꓔ ꓟ ꓕꓱ ꓡꓱ ꓙꓳ ꓥ꓿ ꓮꓽ ꓠꓱ ꓟꓲ ꓠꓱ ꓕꓯ ꓖꓶ ꓠꓲ ꓢꓲꓽ ꓫꓬ ꓕꓳ ꓶ ꓗꓪ ꓒꓴ ꓒꓯꓼ ꓒꓲꓼ ꓬꓰˍ ꓟ ꓔꓯ ꓥꓳ ꓗꓪ ꓥ꓿ ꓒꓴ ꓒꓯꓼ ꓟ ꓕꓲ ꓒꓯꓼ ꓒꓲꓼ ꓬꓲ ꓕꓽ ꓟꓽ ꓟꓴ ꓐꓽ ꓢ ꓧꓪ ꓐꓯ ꓣꓳ ꓟ ꓟꓸ ꓒ ꓒꓴ ꓠꓲ ꓣꓳ ꓔꓯ ꓟꓸ ꓡ ꓕꓽ ꓳꓸ ꓟ ꓥ ꓟꓲ ꓤ ꓟꓶ ꓤ ꓔꓯ ꓠꓲꓹ ꓒꓴ ꓔ ꓢꓲ ꓠꓲ ꓮꓽ ꓚꓵ ꓐꓰ ꓫꓬꓻ ꓔ ꓪꓳ ꓬꓲ ꓳꓸ ꓟ ꓒꓲꓼ ꓥꓳ ꓐꓯ ꓠꓲ ꓮ ꓡꓲ ꓠꓯꓸ ꓡꓯꓸ ꓒ ꓐꓱ ꓶ ꓠꓬ ꓟꓽ ꓙꓲ ꓣꓳ ꓫꓬꓼ ꓠꓯ ꓥ ꓠꓵ ꓠꓲꓹ ꓚꓱꓹ ꓗꓪ ꓞꓲꓽ ꓣꓳ ꓫꓵꓽ ꓕꓲ ꓫꓵꓽ ꓥ ꓐꓷ꓿ ꓳꓸ ꓟ ꓡꓰ ꓔ ꓟ ꓑꓶꓸ ꓓꓴ ꓟꓴ ꓕꓽ ꓠꓯꓹ ꓗꓹ ꓛꓲ ꓠꓬꓲ ꓑꓮꓲ ꓡꓰ ꓬꓰ ꓢ ꓐꓯˍ ꓥ꓿ ꓖꓳ ꓟ ꓡꓰ ꓐꓰ ꓢ ꓔ ꓟ ꓮ ꓟꓶ ꓗꓪ ꓚꓬꓴ ꓠꓯꓼ ꓠꓲ ꓠꓲꓹ ꓠꓽ ꓟꓽ ꓠꓲꓹ ꓒꓴ ꓔ ꓢꓲ ꓡꓯꓼ ꓒꓯꓹ ꓠꓽ ꓟꓽ ꓚ ꓔ ꓢꓲ ꓪꓴꓸ ꓡꓰ ꓖꓶ ꓠꓲ ꓬꓰ-ꓢꓴ ꓶꓽ ꓥꓳ꓿ ꓫꓬꓹ ꓠꓯ ꓪ ꓠꓬꓲ ꓠꓬ ꓬꓰ-ꓢꓴ ꓬꓰ-ꓢꓴ ꓐꓲ ꓕꓲ ꓪꓺꓼ ꓕꓲ ꓞꓲꓼ ꓕꓲ ꓑ ꓬꓲ ꓐꓲ ꓕꓲ ꓪꓺꓼ ꓔꓬ ꓙꓰ ꓠꓹ ꓟ ꓔꓬ ꓙꓰ ꓒꓵꓽ ꓢꓴ ꓥ ꓪ꓿ ꓬꓲ ꓠꓲ ꓢ ꓔ ꓟ ꓥꓳ ꓐꓯˍ ꓟ ꓠꓬ ꓑ ꓑ ꓡꓴ ꓗꓶꓸ ꓕꓱ ꓟ ꓥ ꓪ꓿ ꓬꓰ-ꓢꓴ ꓬꓲ ꓧꓪꓽ ꓠꓻ ꓜꓲꓽ ꓗꓷ ꓟ ꓥꓪ ꓐꓱ ꓶ ꓥꓳ꓿ ꓬꓰ-ꓢꓴ ꓬꓲ ꓫꓵꓽ ꓧꓳꓸ ꓗꓷ ꓟ ꓢꓯꓼ ꓟꓬ ꓞꓷꓹ ꓗꓷ ꓟ ꓥꓪ ꓪꓴꓸ ꓠꓬꓲ ꓥꓳ꓿ ꓖꓳ ꓡꓱ ꓠꓬꓲ ꓮ ꓟꓶ ꓠꓬ ꓥꓪ ꓠꓬ ꓬꓰ-ꓢꓴ ꓶꓽ ꓥ꓾ ꓬꓰ-ꓢꓴ ꓬꓲ ꓟꓯꓸ ꓡꓰ ꓟ ꓥ꓾ ꓬꓰ-ꓢꓴ ꓦꓲ ꓗꓪ ꓔꓬ ꓒꓵꓽ ꓢꓴ ꓪꓴ-ꓢ ꓤ ꓠꓱ ꓒꓬꓱꓼ ꓡ ꓠꓹ ꓟ ꓬꓰ-ꓢꓴ ꓠꓲꓽ ꓬꓲꓼ ꓗꓷꓳ꓿ ꓥ ꓖꓶ ꓘꓳ ꓣꓴˍ ꓥꓳ ꓥꓳ ꓢꓲ ꓒꓽ ꓬꓰ-ꓢꓴ ꓠꓬꓲꓸ ꓟꓲ ꓠꓴ ꓖꓶ ꓥꓪ ꓠꓴꓽ ꓔꓯ ꓕꓱ ꓠꓬꓲꓸ ꓠꓲꓹ ꓠꓵ ꓡ ꓢꓲ ꓠꓴ ꓢꓯꓼ ꓟꓬ ꓖꓶ ꓡ ꓠꓬꓲ ꓥꓪ ꓖꓶ ꓠꓴ ꓔꓯ ꓠꓲꓹ ꓠꓵˍ ꓥꓳ ꓐꓯ ꓢꓲ ꓕꓱ ꓟ ꓘꓶꓽ ꓫꓵꓽ ꓕꓱ ꓟ ꓔꓯ ꓛꓳ ꓠ ꓔꓳꓸ ꓣꓳ ꓤ ꓠ ꓔ꓿ ꓖꓳ ꓡꓱ ꓥ ꓑꓶꓸ ꓓꓴ ꓕꓱ ꓟ ꓕꓲ ꓧꓪꓹ ꓕꓲ ꓧꓪꓹ ꓓꓵꓽ ꓙꓽˍ ꓕꓽ ꓬꓲ ꓕꓲ ꓠꓽ ꓡꓰ ꓕꓲ ꓠꓽ ꓔꓯ ꓫꓵꓽ ꓠꓽ ꓦ ꓦ ꓤ ꓮꓽ ꓘꓶꓸ ꓟꓽ ꓒꓵꓽ ꓪ ꓡꓰ ꓖꓶ ꓓꓵꓽ ꓙꓽ ꓟꓶ ꓡ ꓗꓴꓸ꓿ ꓖꓳ ꓡꓱ ꓥ ꓟꓲ ꓬꓰ-ꓢꓴ ꓟꓴꓽ ꓗꓪ ꓪꓴ-ꓢ ꓤ ꓔꓲ ꓢꓯꓼ ꓟꓬ ꓖꓶ ꓢꓴ ꓕꓲ ꓟ ꓠꓲ ꓬꓰ ꓔ ꓟ ꓬꓲ ꓡꓯꓼ ꓒꓯꓹ ꓗꓪ ꓐꓰ ꓫꓬꓹ ꓩꓴ ꓡ ꓢꓲ ꓛꓳꓽ ꓒꓯꓹ ꓐꓴ ꓔꓯ ꓖꓶ ꓔ ꓟ ꓙ ꓟꓳ ꓘꓶꓽ ꓘꓶꓽ ꓫꓵꓽ ꓕꓱ ꓟ ꓠꓽ ꓠꓲ ꓮꓽ ꓔꓳ ꓠꓽ ꓦ ꓦ ꓡ ꓟꓽ ꓥ ꓪ꓿ ꓠꓴ ꓚꓵ ꓚꓵ ꓔꓲ ꓠꓲꓹ ꓠꓵ ꓢꓲ ꓠꓲ ꓘꓳ ꓣꓴˍ ꓥꓳ ꓐꓯ ꓠꓬ ꓬꓲ ꓐꓰ ꓕꓲ ꓞꓲꓼ ꓕꓲ ꓑ ꓔꓬ ꓗꓽ ꓖꓰ ꓓꓴ ꓠꓴ ꓠꓴ ꓟ ꓔꓯ ꓟꓽ ꓙ ꓟꓳ ꓘꓶꓽ ꓕꓱ ꓟ ꓔꓯ ꓬꓲ ꓜꓶꓻ ꓟꓽ ꓬꓰ ꓢꓲ ꓠꓬꓲ ꓟꓽ ꓒꓵꓽˍ ꓥꓳ ꓐꓯ ꓠꓽ ꓠꓲ ꓙꓳ ꓐꓯ ꓟꓴ ꓘꓶꓽˍ ꓟ ꓗꓪ ꓠꓲꓽ ꓪ ꓔꓲꓸˍ ꓐꓰ ꓬꓲ ꓝꓲ ꓓꓴ ꓐꓴ ꓐꓱ ꓶ ꓙꓽ ꓖꓶ ꓔ ꓟ ꓗꓪ ꓕꓱ ꓡꓱ ꓠꓬꓲꓽ ꓚꓱꓹ ꓠꓬꓲꓽ ꓚꓱꓹˍ ꓕꓲ ꓙꓳˍ ꓥ꓿ ꓘꓶꓽ ꓫꓵꓽ ꓐꓯˍ ꓟ ꓠꓬ ꓠꓬꓲꓽ ꓒꓳꓹ ꓠꓬꓲꓽ ꓫꓵꓽˍ ꓕꓲ ꓙꓳˍ꓿ ꓠꓴ ꓛꓳˍ ꓠꓴ ꓧꓪꓸ ꓡꓰ ꓠꓴ ꓟꓽ ꓛꓳˍ ꓠꓴ ꓟꓶꓽ ꓡꓰ ꓢꓲ ꓟꓲ ꓬꓯꓼ ꓥ ꓟꓲ ꓬꓲ ꓟꓽ ꓛꓳˍ ꓐꓶꓸ ꓓꓴ ꓬꓲ ꓟꓶꓽ ꓡꓰ ꓕꓱ ꓡꓱ ꓗ ꓡ ꓥ꓿ ꓖꓳ ꓡꓱ ꓗꓹ ꓟ ꓑꓶꓸ ꓓꓴ ꓣꓳ ꓥ ꓟꓲ ꓘꓶꓽ ꓫꓵꓼ ꓐꓯˍ ꓟ ꓢꓲ ꓒꓽ ꓘꓶꓽ ꓫꓵꓼ ꓐꓯˍ ꓟ ꓪꓵꓼ ꓙꓱꓽ ꓘꓶꓽ ꓙ ꓟꓳ ꓘꓶꓽ ꓕꓱ ꓡꓱ ꓫꓵꓽ ꓠꓬ ꓮꓽ ꓘꓶꓸ ꓣꓳ ꓚꓲˍ ꓟ ꓐꓯ ꓘꓶꓽ ꓥ꓿ ꓖꓳ ꓡꓱ ꓗꓹ ꓟ ꓑꓶꓸ ꓓꓴ ꓣꓳ ꓢꓲ ꓒꓽ ꓘꓶꓽ ꓫꓵꓼ ꓣꓳ ꓤ ꓠ ꓔ ꓢꓴ ꓥ ꓟꓲ ꓬꓲ ꓜꓶ ꓐꓰ ꓧꓪꓸ ꓛꓲ ꓢꓲ ꓣꓳ ꓤ ꓓꓴ ꓬꓰ ꓡꓯ ꓐꓰ ꓬꓲ ꓓꓽ ꓟ ꓠꓬꓲꓸ ꓟꓲ ꓢꓯꓼ ꓖꓶˍ ꓟ ꓟꓸ ꓟꓲ ꓕꓱ ꓗꓪ ꓛꓲ